ꓮꓽ ꓙꓵ ꓢꓴ ꓧꓪ ꓧꓪ ꓠꓬꓲꓸ ꓠꓬꓲ ꓟ ꓢꓲꓽ ꓫꓬ ꓕꓳ ꓶ ꓝꓲ ꓔꓯ ꓔꓱꓹ ꓕꓽ ꓠꓬꓲ ꓓꓴ ꓬꓲ ꓡꓯ꓿ ꓟ-ꓘꓳ ꓕꓳ ꓶ 21 ꓕꓱ 1 ꓝꓲ ꓗꓪ ꓐꓰ 14 ꓝꓲ ꓗꓪ ꓛꓲ꓿ ꓟꓲ ꓕꓯ ꓙꓲ ꓡ ꓕꓯ ꓬꓰ-ꓢꓴ ꓠꓬ ꓬꓲ ꓙꓬ ꓘꓶꓽ ꓗꓪ ꓦꓲ ꓞꓹ ꓡꓳ꓿ ꓖꓳ ꓡꓱ ꓥ ꓟꓲ ꓬꓰ-ꓢꓴ ꓥ ꓟ ꓛꓳꓽ ꓒꓯꓹ ꓐꓴ ꓠꓽ ꓟꓽ ꓢꓷ꓿ ꓖꓳ ꓡꓱ ꓠꓬꓲ ꓬꓰ-ꓢꓴ ꓡꓰ ꓬꓲ ꓪꓽ ꓔꓯ ꓛꓳꓽ ꓒꓯꓹ ꓐꓴ ꓠꓴ ꓪꓽ ꓥꓪꓸ ꓟꓽ ꓙꓳ ꓡ ꓐꓰ ꓠꓽ ꓠꓬ ꓕꓯ ꓬꓲ ꓪꓽ ꓡꓰ ꓟꓽ ꓙꓳ ꓐꓰ ꓒꓳꓹ ꓖꓶˍ ꓡꓳ꓿ ꓖꓳ ꓡꓱ ꓠꓬꓲ ꓬꓰ-ꓢꓴ ꓡꓰ ꓬꓲ ꓪꓽ ꓔꓯ ꓬꓲꓻ ꓡꓲ ꓙ ꓕꓲ ꓙꓱ ꓗꓪ ꓥꓪꓸ ꓑꓱꓸ ꓩꓴ ꓬꓯꓼ ꓗꓷ꓿ ꓖꓳ ꓡꓱ ꓠꓬꓲ ꓠꓴ ꓪꓽ ꓠꓽ ꓥꓪꓸ ꓓꓳꓽ ꓟꓶˍ ꓥꓳ ꓐꓯˍ ꓡꓳ꓿ ꓬꓲ ꓪꓽ ꓖꓳ ꓡꓱ ꓬꓰ ꓗꓸ ꓠꓬ ꓥꓪꓸ ꓑꓱꓸ ꓔꓯ ꓙꓲ ꓓꓰ ꓡ ꓟꓽ ꓘꓴ ꓠ ꓛꓲ ꓥꓪꓸ ꓮ ꓟꓬꓹ ꓓꓳꓽ ꓟꓶˍ ꓡꓳ꓿ ꓢꓲ ꓒꓽ ꓬꓰ-ꓢꓴ ꓬꓲ ꓚꓳ ꓒꓯꓹ ꓐꓴ ꓠꓬꓲˍ ꓟ ꓕꓲ ꓙꓵꓹ ꓐꓰ ꓬꓲ ꓪꓽ ꓥꓪꓸ ꓑꓱꓸ ꓥꓪꓸ ꓠꓸ ꓔ ꓟ ꓕꓲ ꓙꓵꓹ ꓠꓬ ꓟꓶꓽ ꓘꓶꓽ ꓙꓵꓹ ꓥ ꓢꓷ ꓢꓲ ꓒꓽ ꓬꓰ-ꓢꓴ ꓟꓽ ꓠꓬꓲˍ ꓟ ꓕꓲ ꓙꓵꓹ ꓥ ꓡꓳ꓿ ꓢꓲ ꓒꓽ ꓬꓰ-ꓢꓴ ꓠꓬ ꓟꓶꓽ ꓕꓯ ꓡꓰ ꓡ ꓕꓯ ꓬꓲꓻ ꓙꓬ ꓘꓶꓽ ꓗꓪ ꓦꓰꓼ ꓔꓬ ꓡꓳ꓿ ꓠꓯꓼ ꓠꓯꓼ ꓙꓵꓹ ꓐꓰ ꓟꓶꓽ ꓘꓶꓽ ꓙꓵꓹ ꓕꓱ ꓟ ꓔꓯ ꓢꓲꓽ ꓫꓬ ꓕꓳ ꓶ ꓗꓪ ꓐꓳ ꓦ ꓟ ꓕꓱ ꓟ ꓠꓬ ꓮꓽ ꓔꓳ ꓐꓳ ꓦ ꓟ ꓠꓽ ꓟꓽ ꓥ꓿ ꓬꓲ ꓬꓰ ꓢꓲ ꓙꓳˍ ꓡꓳ꓿ ꓣꓳ ꓠꓯꓸꓼ ꓗꓪ ꓪꓴ-ꓢ ꓟꓽ ꓐ ꓕꓯ ꓠꓬ ꓣꓳ ꓜꓲ ꓥ ꓟꓲ ꓠꓯ ꓞꓲꓹ ꓟ ꓗꓷ ꓡꓰ ꓡ ꓥꓳ꓿ ꓠꓯ ꓞꓲꓹ ꓟ ꓗꓪ ꓣꓳ ꓚ ꓙꓱ ꓟꓶ ꓡꓰ ꓡ ꓥꓳ꓿ ꓣꓳ ꓦ ꓡꓱ ꓖꓴ ꓟꓽ ꓙꓳ꓿ ꓖꓳ ꓡꓱ ꓐꓯ ꓥ ꓟꓲ ꓣꓳ ꓠꓯꓸꓼ ꓗꓪ ꓪꓴ-ꓢ ꓐꓰ ꓕꓲ ꓪꓺꓼ ꓔꓬ ꓕꓯ ꓠꓬ ꓠꓬꓲ ꓟꓳꓻ ꓓꓴ ꓔꓯ ꓘꓳ ꓣꓴ ꓟꓶˍ ꓟ ꓔꓯ ꓐꓯ ꓠꓲꓹ ꓫꓵˍ ꓟ ꓥ ꓡꓳ꓿ ꓪꓴ-ꓢ ꓣꓳ ꓠꓯꓸꓼ ꓗꓪ ꓔꓬ ꓕꓯ ꓠꓬ ꓚ ꓙꓱ ꓮ ꓡꓲ ꓖꓲ ꓠꓽ ꓔ ꓟ ꓔꓯ ꓥ ꓟꓲ ꓣꓳ ꓟꓳˍ ꓟ ꓥ ꓡꓳ꓿ ꓕꓲ ꓟꓶꓽ ꓘꓶꓽ ꓡꓱꓸꓼ ꓥꓪꓸ ꓓꓳꓽ ꓥ ꓟꓲ ꓟꓽ ꓓꓳꓽ ꓟꓶ ꓟ ꓢꓲ ꓒꓽ ꓬꓰ-ꓢꓴ ꓬꓲ ꓡ ꓕꓯ ꓢꓷ ꓥꓪꓸ ꓑꓱꓸ ꓔꓯ ꓩꓴ ꓬꓯꓼ ꓗꓷ ꓐꓰ ꓐꓯ ꓗꓷ ꓕꓯ ꓥꓪꓸ ꓮꓽ ꓟꓬꓹ ꓗꓪ ꓛꓲ ꓓꓳꓽ ꓟꓶˍ ꓟ ꓥ ꓡꓳ꓿ ꓖꓳ ꓟ ꓑꓶꓸ ꓓꓴ ꓪꓴ-ꓢ ꓔꓯ ꓣꓳ ꓦ ꓡꓱ ꓢꓲ ꓬꓲ ꓡꓲꓽ ꓕꓱ ꓟ ꓫꓸ ꓪ ꓔꓯ ꓠ ꓠꓹ ꓗꓷ ꓕꓯ ꓪꓴ-ꓢ ꓬꓲ ꓪꓽ ꓠꓬꓲˍ ꓟ ꓠꓬꓲ ꓟꓳꓻ ꓓꓴ ꓗꓪ ꓐꓰ ꓥꓪꓸ ꓮꓽ ꓟꓬꓹ ꓗꓪ ꓛꓲ ꓓꓳꓽ ꓟꓶˍ ꓟ ꓥ ꓡꓳ꓿ ꓠꓬꓲꓸ ꓠꓬꓲ ꓢꓲꓽ ꓫꓬ ꓕꓳ ꓶ ꓕꓱ ꓟ ꓗꓪ ꓐꓰ ꓪꓴ-ꓢ ꓬꓲ ꓐꓰ ꓕꓲ ꓪꓺꓼ ꓟꓽ ꓥ ꓠꓬ ꓣꓳ ꓜꓶꓻ ꓠꓬ ꓠꓬꓲ ꓟꓳꓻ ꓓꓴ ꓟꓽ ꓙꓳ꓿ ꓠꓯ ꓞꓲꓹ ꓟ ꓗꓪ ꓗꓷ ꓡꓰ ꓡ ꓥꓳ꓿ ꓖꓳ ꓡꓱ ꓔ ꓟ ꓪꓴꓸ ꓠꓬꓲ ꓮꓸ ꓫꓵ ꓟꓲꓽ ꓬꓲꓻ ꓡ ꓐꓰ ꓡꓰ ꓪꓴ-ꓢ ꓔꓯ ꓪꓽ ꓪꓴꓽ ꓘꓳ ꓪꓴ-ꓢ ꓬꓲ ꓡꓲꓽ ꓪꓴꓽ ꓔꓯ ꓜꓴꓽ ꓦ ꓢꓲ ꓠꓬꓲ ꓣꓳ ꓟꓲꓽ ꓬꓰ ꓐꓯ ꓠꓬ ꓣꓳ ꓠꓯꓸꓼ ꓗꓪ ꓠꓬꓲ ꓟꓳꓻ ꓓꓴ ꓒ ꓐꓲ ꓙꓳˍ ꓡ ꓢꓲ ꓧꓪꓸ ꓡꓰ ꓓꓴ ꓥ ꓟꓲ ꓘꓳ ꓣꓴ ꓟꓶ ꓡ ꓥꓳ꓿ꓠꓬꓲꓸ ꓠꓬꓲ ꓕꓲ ꓠꓬꓲ ꓡꓱ ꓢꓲꓽ ꓫꓬ ꓕꓳ ꓶ ꓕꓲ ꓕꓲ ꓝꓲ ꓔꓯ ꓣꓳ ꓠꓲꓹ ꓟ ꓠꓯꓸ ꓘꓴ ꓗꓪ ꓟꓰꓽ ꓔ ꓓꓴ ꓬꓲ ꓡꓯ꓿